ꓧꓪ ꓧꓪ ꓠꓬꓲ ꓠꓬꓲ ꓔꓶꓸ ꓫꓵꓽ ꓔꓶꓸ ꓙꓰ ꓔꓶꓸˍ ꓟ ꓚꓴ ꓔꓯ ꓐꓯ ꓟꓴ ꓖꓽ ꓟ ꓚꓴ ꓗꓪ ꓢꓴ-ꓔꓳ-ꓐꓯ-ꓣꓲ ꓔꓶꓸ ꓚꓴ ꓔꓯ ꓐꓯ ꓟꓴ ꓖꓶ ꓩꓴ ꓡ ꓥꓳ꓿ ꓢꓴ-ꓔꓳ-ꓐꓯ-ꓣꓲ ꓔꓯ ꓟꓬ ꓟꓸ ꓗꓴꓷꓼ ꓗꓪ ꓐꓶ ꓬꓲ ꓟꓵ ꓗꓳ ꓟꓶꓸ ꓕꓲ ꓛꓱꓽ ꓐꓰ ꓑꓬꓲ ꓪꓴꓸ ꓡꓱꓽ ꓡꓳ ꓒꓱ ꓐꓴ ꓗꓪ ꓟꓬꓽ ꓠꓬꓲ ꓔꓶꓸˍ ꓟ ꓥ ꓡꓳ꓿ ꓠꓬꓲ ꓠꓬꓲ ꓟ ꓦꓬꓼ ꓠꓬꓲ ꓗꓪ ꓠꓬ ꓪꓽ ꓚꓲ ꓟꓵꓽ ꓗꓪ ꓟ ꓬꓲ ꓜꓲ ꓡꓲ ꓤ ꓒꓴ ꓔꓯ ꓑꓳꓸ ꓑꓸ ꓪꓽ ꓚꓲ ꓛꓲ ꓔꓲ ꓗꓪˍ ꓟꓲ ꓔꓶ ꓔꓬ ꓟ ꓥꓳ꓿ ꓔꓶˍ ꓟꓲ ꓔꓶ ꓒꓬꓱꓼ ꓡ ꓗꓷꓳ꓿ ꓚˍ ꓟ ꓟꓵꓽ ꓘꓳꓼ ꓗꓪ ꓮꓽ ꓘꓶꓸ ꓔꓶ ꓒꓬꓱꓼ ꓡ ꓢ ꓡꓳ꓿ ꓟꓵꓽ ꓙꓳ ꓢꓲ ꓟꓵꓽ ꓘꓳꓼ ꓮꓽ ꓘꓶꓸ ꓞꓹ ꓠꓬ ꓬꓲ ꓢꓶꓽ ꓓꓱꓼ ꓡ ꓟꓲ ꓟꓽ ꓪꓴꓽ ꓡ ꓟ ꓡꓰ ꓟꓽ ꓞꓲ ꓬꓲ ꓢꓶꓽ ꓥ ꓟꓲ ꓟꓽ ꓐꓲ ꓞꓹ ꓢꓯꓼ 35 ꓓꓲ ꓖꓶ ꓣꓲ ꓢꓲ ꓓꓲ ꓖꓶ ꓣꓲ ꓕꓯ ꓢꓲ ꓞꓹ ꓠꓬ ꓬꓲ ꓜꓲ ꓫꓵꓽ ꓗꓪ ꓡꓳ꓿ ꓬꓲ ꓢꓶꓽ ꓗꓪ ꓐꓰ ꓬꓲ ꓫꓵꓸ ꓣꓴ ꓢꓲ ꓬꓲ ꓜꓲ ꓡꓲ ꓤ ꓫꓬꓹ ꓢꓲ ꓔꓶ ꓐ ꓡ ꓥ ꓟꓲ ꓶꓸ ꓡꓯꓼ ꓬꓲ ꓓꓴ ꓐꓱ ꓶ ꓔꓶ ꓠꓬ ꓬꓲ ꓜꓲ ꓓꓽ ꓟ ꓗꓪ ꓐꓰ ꓓꓳ ꓡ ꓟ ꓬꓲ ꓚ ꓗꓪ ꓬꓲ ꓚꓰ ꓣꓴ ꓡ ꓟ ꓬꓲ ꓜꓲ ꓡꓲ ꓤ ꓔꓯ ꓔꓶ ꓗꓷ ꓢꓲ ꓝꓮꓲ ꓕꓲ ꓘꓹ ꓗꓪ ꓙꓵꓹ ꓔꓶ ꓠꓯꓹ ꓡꓳ꓿ ꓬꓲ ꓢꓶꓽ ꓗꓪ ꓐꓰ ꓬꓲ ꓫꓵꓸ ꓣꓴ ꓢꓲ ꓔꓶ ꓕꓯ ꓠꓬ ꓮꓽ ꓘꓶꓸ ꓟꓲ ꓡ ꓟ ꓢꓴ-ꓔꓳ-ꓐꓯ-ꓣꓲ ꓬꓲ ꓢꓶꓽ ꓒꓴ ꓔꓯ ꓑꓳꓽ ꓕꓲ ꓟ ꓘꓴ ꓗꓪ ꓧꓳꓽ ꓔ ꓢꓲ ꓬꓲ ꓢꓶꓽ ꓐꓬ ꓡꓰ ꓗꓪ ꓛꓲ ꓗꓷ ꓠ ꓗꓹ ꓡꓳ꓿ ꓬꓲ ꓢꓶꓽ ꓐꓬ ꓡꓰ ꓕꓯ ꓖꓳ ꓟ ꓘꓴ ꓗꓪ ꓐꓰ ꓬꓲ ꓫꓵꓸ ꓐꓴ ꓔꓯ ꓣꓳ ꓗꓷ ꓢꓲ ꓬꓲ ꓢꓶꓽ ꓬꓲ ꓧꓪꓽ ꓔꓯ ꓬꓲ ꓙꓬ ꓐꓰ ꓞꓲꓽ ꓠ ꓔ ꓥ꓿ ꓬꓲ ꓫꓵꓸ ꓐꓴ ꓔꓯ ꓜꓴ ꓡꓰ ꓠ ꓦꓲ ꓘꓴ ꓗꓪ ꓫꓵꓽ ꓠꓬꓲ ꓞꓲ ꓗꓷ ꓢꓲ ꓬꓲ ꓫꓵꓸ ꓔꓶ ꓠ ꓗꓹ ꓡꓳ꓿ ꓬꓲ ꓫꓵꓸ ꓔꓶ ꓖꓴ ꓐꓱ ꓶ ꓚ ꓖꓶ ꓕꓯ ꓩꓲ ꓞꓲ ꓟꓵꓽ ꓛꓱꓽ ꓔꓯ ꓮꓽ ꓘꓶꓸ ꓞꓹ ꓟ ꓬꓲ ꓞꓹ ꓧꓳꓽ ꓢꓲ ꓑꓶꓽ ꓓꓰ ꓢꓰꓼ ꓠ ꓔ ꓡꓳ꓿ ꓖꓳ ꓡꓱ ꓬꓲ ꓞꓹ ꓐꓰ ꓑꓶꓽ ꓓꓰ ꓢꓰꓼ ꓔ ꓟ ꓩꓲ ꓞꓲ ꓟꓵꓽ ꓛꓱꓽ ꓔꓯ ꓢꓴ-ꓔꓳ-ꓐꓯ-ꓣꓲ ꓔꓶ ꓖꓴ ꓚ ꓖꓶ ꓔ ꓟ ꓗꓪ ꓧꓳꓽ ꓗꓷ ꓠꓬ ꓣꓳ ꓫꓬꓹ ꓗꓷ ꓔ ꓟ ꓬꓲ ꓫꓵꓸ ꓔꓶ ꓐ ꓡ ꓡꓳ꓿ ꓬꓲ ꓢꓶꓽ ꓗꓪ ꓐꓰ ꓬꓲ ꓫꓵꓸ ꓣꓴˍ ꓟ ꓝꓮꓲ ꓕꓲ ꓚꓳ ꓠꓬ ꓬꓲ ꓢꓶꓽ ꓗꓪ ꓐꓰ ꓬꓲ ꓫꓵꓸ ꓣꓴˍ ꓟ ꓝꓮꓲ ꓠꓬ ꓬꓲ ꓢꓶꓽ ꓗꓳꓹ ꓙꓵ ꓔꓯ ꓒꓬꓹ ꓗꓷ ꓢꓲ ꓬꓲ ꓗꓳꓹ ꓙꓵ ꓔꓯ ꓜꓴ ꓡꓰ ꓠ ꓡꓱꓸ ꓔ ꓠ ꓗꓹ ꓡꓳ꓿ ꓬꓲ ꓢꓶꓽ ꓗꓳꓹ ꓙꓵ ꓜꓴ ꓡꓰ ꓠꓬ ꓬꓲ ꓗꓳꓹ ꓙꓵ ꓗꓪ ꓟ ꓬꓲ ꓫꓵꓸ ꓣꓴ ꓢꓲ ꓔꓶ ꓐ ꓡ ꓡꓳ꓿ ꓬꓲ ꓫꓵꓸ ꓠꓬ ꓮꓽ ꓘꓶꓸ ꓣꓴˍ ꓟ ꓥ ꓢꓲ ꓬꓲ ꓜꓶ ꓡꓲ ꓤ ꓣꓴ ꓓꓳ ꓡ ꓕꓯ ꓠꓻ ꓟꓽ ꓒꓵꓽ ꓡ ꓠꓹ ꓟ ꓐꓱ ꓶ ꓫꓬꓹ ꓟ ꓬꓲꓻ ꓙ ꓡꓰ ꓧꓳꓽ ꓗꓷ ꓠ ꓗꓹ ꓡꓳ꓿ ꓬꓲ ꓜꓶ ꓡꓲ ꓤ ꓣꓴ ꓓꓳ ꓡ ꓗꓸ ꓠꓯ 45 ꓠꓬꓲ ꓗꓪ ꓐꓰ 50 ꓠꓬꓲ ꓞꓲ ꓙꓳ ꓡ ꓕꓯ ꓬꓲ ꓜꓶ ꓡꓲ ꓤ ꓒꓴ ꓔꓯ ꓬꓲ ꓟꓲ ꓗꓪ ꓙꓵꓹ ꓔꓶ ꓓꓻ ꓡꓳ꓿ ꓟꓶ ꓦ ꓦ ꓝꓲꓸ ꓖꓴ ꓡꓰ ꓢꓲ ꓚꓬ ꓝꓲꓸ ꓓꓴ ꓡ ꓔꓬ ꓟ 10 ꓦ ꓐꓰ 11 ꓦ ꓗꓪ ꓠꓬ ꓬꓲ ꓜꓶ ꓗꓪ ꓐꓰ ꓬꓲ ꓚ ꓔꓶ ꓡ ꓢꓲ ꓬꓲ ꓚ ꓗꓪ ꓬꓲ ꓚꓰ ꓣꓱꓽ ꓡ ꓟ ꓬꓲ ꓜꓶ ꓡꓲ ꓤ ꓔꓯ ꓙꓵꓻ ꓔꓶ ꓝꓲ ꓛꓲ ꓡ ꓡꓳ꓿ ꓶꓻ ꓡꓯꓼ ꓬꓰ ꓓꓴ ꓐꓱ ꓶ ꓢꓴ-ꓔꓳ-ꓐꓯ-ꓣꓲ ꓔꓶˍ ꓕꓯ ꓬꓲ ꓟꓲ ꓗꓪ ꓧꓳꓽ ꓠ ꓔ ꓟ ꓩꓲ ꓞꓲ ꓐꓴ ꓠꓬ ꓢꓴ-ꓔꓳ-ꓐꓯ-ꓣꓲ ꓬꓲ ꓟꓲ ꓕꓲ ꓬꓰ ꓗꓹ ꓐꓱ ꓶ ꓮ ꓬꓹ ꓛꓲ 224 ꓑꓳ꓾ ꓬꓴ-ꓣꓲ-ꓬ ꓩꓲ ꓞꓲ 224 ꓑꓳ꓾ ꓔꓲ ꓢꓴ ꓑ 122 ꓑꓳ꓾ ꓑꓳ-ꓔꓯ ꓩꓲ ꓞꓲ 224 ꓑꓳ ꓧꓳꓽ ꓖꓶ ꓠ ꓔ ꓥ꓿ ꓬꓲ ꓟꓲ ꓫꓬꓹ ꓕꓯ ꓮ ꓬꓹ ꓛꓲ ꓐꓲ ꓔꓲ ꓢꓴ ꓑ ꓩꓲ ꓞꓲ ꓧꓳꓽ ꓖꓶ ꓠꓯꓹ ꓡꓳ꓿ ꓬꓴ-ꓣꓲ-ꓬ ꓐꓲ ꓑꓳ-ꓔꓯ ꓩꓲ ꓞꓲ ꓐꓴ ꓔꓯ ꓠꓬ ꓑꓯꓸ ꓗꓷ ꓫꓳꓽ ꓖꓶ ꓢꓲ ꓬꓲ ꓜꓶ ꓙꓵꓹ ꓔꓶ ꓗꓷ ꓢꓲ ꓠꓬꓲ ꓠꓽ ꓞꓲ ꓙꓳ ꓡ ꓕꓯ ꓡꓰ ꓪꓴꓻ ꓓꓴ ꓢꓲ ꓠꓬꓲ ꓬꓲ ꓢꓶꓽ ꓬꓲ ꓪꓴꓸ ꓕꓲ ꓧꓪꓽ ꓧꓹ ꓗꓪ ꓛꓲ ꓩꓲ ꓞꓲ ꓧꓳꓽ ꓖꓶ ꓠꓯꓹ ꓟ ꓥ ꓡꓳ꓿ ꓢꓴ-ꓔꓳ-ꓐꓯ-ꓣꓲ ꓜꓲ ꓠꓬ ꓟꓲ ꓛꓬ ꓗꓪ ꓕꓲ ꓢꓲ ꓪꓴꓽ ꓡ ꓟ ꓬꓲ ꓜꓲ ꓥ ꓠꓬꓲ ꓟꓳꓼ ꓟꓽ ꓙꓳ ꓠ ꓢ ꓟꓳ ꓠ ꓔ ꓡꓳ꓿ ꓮ ꓠꓬꓲ ꓛꓲ ꓐꓲ ꓩꓲ ꓞꓲ ꓟꓵ ꓛꓱꓽ ꓧꓳꓽ ꓖꓶˍ ꓠꓬ ꓟꓳꓼ ꓮꓽ ꓘꓶꓸ ꓣꓱꓽ ꓡ ꓢ ꓟ ꓪꓴꓻ ꓠꓬꓲ ꓙꓽ ꓖꓶ ꓔ ꓟ ꓬꓲ ꓟꓲ ꓕꓯꓽ ꓢꓲ ꓮ ꓬꓹ ꓛꓲ ꓧꓳꓽ ꓢꓲ ꓔꓶˍ ꓠꓬ ꓪ ꓙꓲ ꓙꓲˍ ꓡꓳ꓿ ꓢꓴ-ꓔꓳ-ꓐꓯ-ꓣꓲ ꓬꓲ ꓜꓲ ꓡꓲ ꓤ ꓔꓶˍ ꓕꓯ ꓬꓲ ꓟꓲ ꓗꓪ ꓬꓲ ꓚꓰ ꓕꓶꓻ ꓡꓰˍ ꓗꓪ ꓛꓲ ꓔꓶ ꓖꓶ ꓠ ꓔ ꓥ꓿ ꓬꓲ ꓟꓽ ꓜꓲ ꓬꓲ ꓜꓲ ꓓꓽ ꓟ ꓗꓪ ꓐꓰ ꓬꓲ ꓚ ꓔꓶ ꓢꓲ ꓬꓲ ꓜꓲ ꓒꓵꓽ ꓡ ꓕꓯ ꓗꓳ ꓟ ꓔꓯ ꓟꓲ ꓬꓲ ꓚꓰ ꓣꓴ ꓓꓳ ꓡ ꓠ ꓫꓬꓹ ꓖꓶ ꓠ ꓔ ꓡꓳ꓿ ꓢꓴ-ꓔꓳ-ꓐꓯ-ꓣꓲ ꓬꓲ ꓢꓶꓽ ꓟꓲ ꓛꓬ ꓐꓰ ꓕꓲ ꓡꓰˍ ꓕꓯ ꓠꓽ ꓬꓲ ꓢꓶꓽ ꓛꓵꓽ ꓡꓰ ꓗꓴˍ ꓟ ꓪꓴꓸ ꓠꓬꓲ ꓬꓲ ꓜꓲ ꓬꓲ ꓚꓰ ꓕꓶꓻ ꓡꓰ ꓗꓸ ꓠꓯ ꓬꓲ ꓜꓲ ꓛꓲ ꓔꓲ ꓗꓪ ꓟꓳꓼ ꓙꓴ ꓥ ꓠꓬ ꓫꓱ ꓜꓴ ꓧꓳꓽ ꓠ ꓔ ꓡꓳ꓿ ꓝꓮꓲ ꓕꓲ ꓚꓳꓹ ꓠꓬ ꓬꓲ ꓜꓲ ꓟꓽ ꓔꓶ ꓧꓶꓸ ꓕꓯ ꓬꓲ ꓟꓲ ꓕꓯꓽ ꓢꓲ ꓑ-ꓡ-ꓢ-ꓔꓲ ꓐꓲ ꓗꓷ ꓢꓲ ꓬꓲ ꓘꓴ ꓫꓬꓹ ꓗꓷ ꓢꓲ ꓠꓬꓲ ꓔꓶˍ ꓟꓲ ꓔꓶ ꓐ ꓡ ꓡꓳ꓿ ꓢꓴ-ꓔꓳ-ꓐꓯ-ꓣꓲ ꓬꓲ ꓢꓶꓽ ꓔꓯ ꓕꓲ ꓠꓬꓲꓸ ꓡꓰ ꓕꓲ ꓠꓬꓲ ꓟꓽ ꓠꓽ ꓠ ꓧꓹ ꓐ ꓡ ꓟꓲ ꓥꓪ ꓠꓬꓲ ꓕꓲ ꓧꓪꓹ ꓡꓰ ꓧꓹ ꓖꓶˍ ꓠꓬ ꓪꓽ ꓙꓲ ꓙꓲˍ ꓡꓳ꓿ ꓬꓲ ꓢꓶꓽ ꓮꓽ ꓘꓶꓸ ꓟꓽ ꓫꓵꓽ ꓡꓰ ꓕꓯ ꓡꓰ ꓧꓹ ꓠꓯꓹ ꓡꓳ꓿ ꓕꓲ ꓬꓲ ꓗꓸ ꓗꓪ ꓬꓲ ꓢꓶꓽ ꓢ ꓓꓴ ꓗꓪ ꓐꓰ ꓡꓲ ꓓꓴ ꓕꓱ ꓞꓲ ꓟꓶ ꓓꓻˍ ꓟ ꓥ ꓢꓲ ꓬꓲ ꓢꓶꓽ ꓬꓲ ꓪꓴꓸ ꓧꓹ ꓟ ꓗꓪ ꓐꓰ ꓪꓴꓸ ꓓꓴ ꓢꓲ 60 ꓠꓬꓲ ꓗꓪ ꓛꓲ ꓧꓹ ꓟꓶ ꓓꓻˍ ꓡꓳ꓿ ꓮ ꓟꓶ ꓐꓯ ꓟꓴ ꓖꓶ ꓗꓷ ꓟ ꓢꓴ-ꓔꓳ-ꓐꓯ-ꓣꓲ ꓔꓶ ꓙꓳ ꓠꓬ ꓢꓯꓼ ꓐꓬꓱꓽ ꓬꓲꓼ ꓠꓲ ꓑꓲ ꓠꓬ ꓑꓰꓸ ꓗꓪ ꓑꓰꓹ ꓔ ꓟ ꓔꓯ ꓡꓳ ꓢꓲ ꓐꓯ ꓟꓴ ꓖꓶ ꓩꓴ ꓡ ꓟ ꓥ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ꓿